ꓣꓳ ꓟꓲ ꓠꓯ ꓞꓳ ꓤ ꓡ ꓞꓳ ꓕꓲ ꓣꓳ ꓛꓳ ꓕꓲ ꓣꓳ ꓢꓰꓼ ꓖꓶ ꓡꓴ ꓘꓳ ꓕꓯ ꓥꓪ ꓠꓴ ꓐꓰ ꓔꓬ ꓡꓳ꓿ ꓕꓽ ꓙꓳ ꓐꓰ ꓢꓰꓼ ꓖꓶ ꓗꓪ ꓡꓳ꓿ ꓔꓯ ꓥꓳ ꓢꓲ ꓠꓲ ꓢꓰꓼ ꓕꓴ ꓔꓬ ꓟ ꓤ ꓠꓴ ꓤ ꓫꓵ ꓕꓲ ꓣꓳ ꓬꓲ ꓙꓳ ꓕꓯ ꓬꓲ ꓬꓲ ꓟꓽ ꓑꓶꓸ ꓕꓯ ꓬꓲ ꓟꓽ ꓘꓴ ꓕꓯ ꓮ ꓐ ꓟ ꓠꓬ ꓕꓽ ꓙꓳ꓿ ꓮ ꓐ ꓟ ꓠꓬ ꓠꓴ ꓐꓰ ꓔꓬ ꓡꓳ꓿ ꓠꓴ ꓕꓲ ꓛꓱꓽ ꓦꓲ ꓢ ꓔꓬ ꓡꓳ꓿ ꓢꓰꓼ ꓕꓴ ꓐꓰ ꓢꓰꓼ ꓖꓶ ꓗꓪ ꓡꓳ꓿ ꓖꓳ ꓟ ꓡꓰ ꓐꓰ ꓢ ꓖꓴ ꓡꓰ ꓢ ꓟꓶ ꓡꓰ ꓬꓲ ꓪꓽ ꓠꓲꓹ ꓠꓴ ꓡꓰ ꓘꓳ ꓕꓯ ꓬꓲ ꓪꓽ ꓬꓲ ꓙ ꓡꓰ ꓘꓳ ꓕꓯ ꓢꓰꓼ ꓖꓶ ꓟ ꓠꓬ ꓕꓽ ꓙꓳ꓿ ꓥꓪ ꓠꓴ ꓐꓰ ꓔꓬ ꓡꓳ ꓐꓰ ꓢꓰꓼ ꓖꓶ ꓗꓪ ꓡꓳ꓿ ꓮ ꓡꓲꓳ ꓐꓰ ꓠꓬ ꓚꓲ ꓛꓬ ꓔꓯ ꓠꓲꓹ ꓠꓴ ꓢꓴ ꓕꓲ ꓣꓳ ꓚꓲ ꓛꓬ ꓒ ꓕꓲ ꓗꓪ ꓔꓬ ꓡꓳ ꓐꓯˍ ꓟ ꓣꓳ ꓙꓬ ꓕꓯ ꓣꓳ ꓠꓲꓹ ꓟ ꓠꓲꓹ ꓗꓪ ꓓꓴ ꓡ ꓕꓯ ꓠꓲꓹ ꓟ ꓠꓬ ꓡꓱ ꓡꓱ ꓡꓰ ꓗꓹ ꓡꓳ꓿ ꓮꓽ ꓘꓶꓸ ꓬꓲ ꓟꓽ ꓗꓴꓸ ꓮꓽ ꓘꓶꓸ ꓬꓲ ꓟꓽ ꓑꓶꓸ ꓕꓱ ꓡꓱ ꓐꓰ ꓢꓰꓼ ꓐꓹ ꓕꓯ ꓥ ꓟꓲ ꓣꓳ ꓔꓯ ꓕꓽ ꓙꓳ꓿ ꓥꓪ ꓠꓴ ꓐꓰ ꓔꓬ ꓡꓳ꓿ ꓥꓪ ꓠꓴ ꓠꓴ ꓗꓸ ꓠꓲꓹ ꓢꓲ ꓗꓪ ꓔꓬ ꓡꓳ꓿ ꓥꓪ ꓠꓴ ꓠꓴ ꓐꓰ ꓕꓲ ꓡꓰ ꓔꓬ ꓡꓳ꓿ ꓠꓴ ꓔꓯ ꓢꓰꓼ ꓖꓶ ꓔꓬ ꓡꓳ ꓐꓰ ꓢꓰꓼ ꓖꓶ ꓢꓴ ꓙꓳ ꓡ ꓕꓯ ꓣꓳ ꓠꓬ ꓮꓽ ꓟꓬꓹ ꓟꓽ ꓥ ꓡꓰ ꓠꓲꓹ ꓟ ꓠꓲꓹ ꓗꓪ ꓡꓱ ꓡꓱ ꓡꓰ ꓐꓰ ꓢꓰꓼ ꓕꓴ ꓐ ꓡ ꓟ ꓢꓰꓼ ꓪ ꓟꓶ ꓡ ꓥꓳ꓿ ꓕꓱ ꓟ ꓠꓬ ꓟꓲ ꓠꓲ ꓗꓪ ꓕꓲ ꓣꓳ ꓛꓳ ꓕꓲ ꓣꓳ ꓢꓰꓼ ꓖꓶ ꓡꓰ ꓘꓪ ꓟ ꓢꓰꓼ ꓪ ꓟꓶ ꓟ ꓥ ꓡꓳ꓿ ꓖꓳ ꓡꓱ ꓠꓬꓲ ꓪꓴ-ꓢ ꓥ ꓟꓲ ꓣꓳ ꓔꓯ ꓕꓱ ꓡꓱ ꓐꓰ ꓢꓰꓼ ꓖꓶ ꓔꓬ ꓡꓳ꓿ ꓬꓲ-ꓢ-ꓬ ꓕꓳ 41 ꓕꓱ 10 ꓝꓲ ꓗꓪ ꓕꓽ ꓙꓳ꓿ ꓮ ꓡꓲꓳ ꓐꓰ ꓠꓬ ꓥꓪ ꓠꓴ ꓐꓰ ꓕꓲ ꓡꓰ ꓔꓬ ꓡꓳ꓿ ꓠꓲꓹ ꓟ ꓕꓽ ꓙꓰ ꓥꓪ ꓠꓬ ꓠꓴ ꓢꓰꓼ ꓪ ꓥꓳ ꓐꓰ ꓪꓴ-ꓢ ꓡꓰ ꓣꓳ ꓔꓯ ꓢꓰꓼ ꓪ ꓖꓶ ꓡꓳ꓿ ꓣꓳ ꓕꓲ ꓣꓳ ꓛꓳ ꓕꓲ ꓣꓳ ꓟꓲ ꓠꓯ ꓞꓳ ꓤ ꓢꓰꓼ ꓖꓶ ꓟ ꓡꓰ ꓣꓳ ꓔꓯ ꓢꓰꓼ ꓓꓽ ꓟ ꓖꓶ ꓐ ꓡ ꓠꓬ ꓪꓴ-ꓢ ꓡꓰ ꓖꓶ ꓡ ꓟ ꓢꓰꓼ ꓪ ꓠꓬ ꓣꓳ ꓐꓱ ꓵ ꓖꓴ ꓟꓽ ꓓ ꓟ ꓢꓰꓼ ꓪ ꓒꓬꓱꓼ ꓡ ꓥꓳ꓿ ꓮꓸ ꓫꓵ ꓑꓶꓸ ꓓꓴ ꓥ ꓡ ꓟꓴꓽ ꓗꓪ ꓟꓲ ꓠꓯ ꓚꓰꓼ ꓢꓴ ꓮꓽ ꓙꓵ ꓟ ꓪꓴ-ꓢ ꓬꓲ ꓢꓰꓼ ꓪ ꓖꓶ ꓡ ꓠꓬ ꓣꓳ ꓠꓲꓹ ꓟ ꓠꓲꓹ ꓗꓪ ꓢꓰꓼ ꓓꓽ ꓟ ꓡꓰ ꓗꓷ ꓡꓰ ꓥꓳ꓿ ꓖꓳ ꓡꓱ ꓠꓬꓲ ꓠꓲꓹ ꓟ ꓠꓲꓹ ꓗꓪ ꓙꓵꓻ ꓠꓲꓹ ꓙꓳ ꓢꓴ ꓮꓸ ꓫꓵ ꓟꓲ ꓬꓰ ꓐ ꓡ ꓡꓳ꓿ ꓮꓸ ꓫꓵ ꓑꓶꓸ ꓓꓴ ꓥ ꓡ ꓬꓲ ꓠꓲꓹ ꓟ ꓠꓲꓹ ꓗꓪ ꓪꓴ-ꓢ ꓠꓬ ꓬꓲ ꓐꓲ ꓔꓬ ꓡꓳ꓿ ꓬꓲ ꓮ ꓣꓳ ꓡꓳꓸ ꓒ ꓥ ꓡꓳ꓿ ꓣꓳ ꓔꓯ ꓪꓴ-ꓢ ꓠꓬ ꓬꓲ ꓙꓽ ꓥꓳ ꓔꓲ ꓔ ꓢꓲ ꓬꓲ ꓒ ꓕꓲ ꓗꓪ ꓔꓬ ꓡꓳ ꓐꓯˍ ꓟ ꓬꓲ ꓙꓵꓻ ꓕꓯ ꓬꓲ ꓠꓬ ꓠꓲꓹ ꓟ ꓡꓱꓸ ꓡꓱ ꓡꓰ ꓫꓸ ꓕꓱ ꓐ ꓡ ꓡꓳ꓿ ꓟꓲ ꓠꓯ ꓞꓳ ꓤ ꓕꓲ ꓣꓳ ꓛꓳ ꓕꓲ ꓣꓳ ꓢꓰꓼ ꓖꓶˍ ꓟ ꓡꓰ ꓣꓳ ꓔꓯ ꓢꓰꓼ ꓓꓽ ꓟ ꓡꓰ ꓖꓶ ꓐ ꓡ ꓠꓬ ꓪꓴ-ꓢ ꓡꓰ ꓖꓶ ꓡ ꓟ ꓢꓰꓼ ꓪ ꓠꓬ ꓣꓳ ꓐꓱ ꓶ ꓵ ꓖꓴ ꓟꓽ ꓓ꓿ ꓖꓳ ꓡꓱ ꓠꓬꓲ ꓬꓲꓼ ꓤ ꓠꓬꓲ ꓤ ꓐꓴ ꓙꓵꓻ ꓠꓲꓹ ꓙꓳ ꓢꓴ ꓥ ꓔ ꓑꓳꓸ ꓔꓯ ꓪꓴ-ꓢ ꓠꓬ ꓬꓲ ꓪꓽ ꓔꓯ ꓬꓲꓼ ꓙ ꓔꓬ ꓡꓳ ꓐꓯˍ ꓟ ꓓꓴꓽ ꓙ ꓔ꓿ ꓣꓳ ꓟꓲ ꓠꓯ ꓞꓳ ꓤ ꓕꓲ ꓣꓳ ꓛꓳ ꓕꓲ ꓣꓳ ꓢꓰꓼ ꓖꓶ ꓡꓰ ꓘꓪ ꓕꓯ ꓥꓪ ꓠꓬ ꓠꓴ ꓐꓰ ꓕꓲ ꓡꓰ ꓔꓬ ꓡꓳ꓿ ꓕꓽ ꓙꓳ ꓐꓯˍ ꓟ ꓢꓰꓼ ꓪꓽ ꓘꓶꓽ ꓠꓬ ꓣꓳ ꓔꓯ ꓢꓰꓼ ꓟꓶˍ ꓟ ꓡꓰ ꓐꓰ ꓪꓴ-ꓢ ꓖꓶˍ ꓟ ꓢꓰꓼ ꓪꓽ ꓠꓬ ꓟꓲ ꓠꓯ ꓞꓳ ꓤ ꓖꓶˍ ꓟ ꓢꓰꓼ ꓪꓽ ꓢꓶꓸ ꓟꓽ ꓞꓲ ꓟꓬꓽ ꓠꓬꓲ ꓪꓴꓽˍ ꓡꓳ꓿ ꓖꓳ ꓡꓱ ꓠꓬꓲ ꓣꓳ ꓔꓳꓹ ꓜꓳꓽ ꓔꓬ ꓟ ꓫꓸ ꓙꓵ ꓟꓶ ꓙꓲ ꓓꓴ ꓮꓽ ꓙꓵ ꓔꓯ ꓑꓶꓸ ꓑꓶꓸ ꓐꓰ ꓙꓽ ꓙꓲ ꓠꓹ ꓟ ꓪꓴ-ꓢ ꓠꓬ ꓣꓳ ꓐꓰ ꓔꓬ ꓡꓳ ꓐꓯˍ ꓟ ꓚꓵ ꓔ꓿ ꓖꓳ ꓡꓱ ꓠꓬ ꓧꓪꓸ ꓡꓰˍ ꓟ ꓟꓶ ꓡ ꓥꓳ꓿ ꓪꓴ-ꓢ ꓣꓳ ꓔꓯ ꓪꓽ ꓜꓲ ꓣꓱꓽ ꓛꓰ ꓗꓷ ꓡ ꓥꓳ꓿